ꓢꓲ ꓒꓽ ꓠꓯꓸ ꓗꓪ ꓧꓪꓸ ꓧꓪ ꓕꓲ ꓠꓲꓹ ꓟ ꓡꓰ ꓪꓽ ꓘꓴ ꓡꓯ꓿ ꓥꓪ ꓡꓳ ꓓꓰ ꓐꓰ ꓥꓪ ꓢꓴ ꓢꓲ ꓒꓽ ꓬꓲꓻ ꓧꓳꓽ ꓧꓪꓽ ꓪꓴ-ꓢꓺꓳ꓾ ꓥꓪ ꓟꓷꓽ ꓠꓷꓹ ꓗꓪ ꓟ ꓐꓯ ꓘꓶꓽ ꓮꓽ ꓙꓵˍ ꓐꓰ ꓥꓪ ꓠꓴꓽ ꓠꓲꓹ ꓟ ꓗꓪ ꓓꓵꓽ ꓙꓽˍ ꓟ ꓮꓽ ꓙꓵ ꓠꓴ ꓒꓱꓽ ꓕꓯ ꓗꓪ ꓘꓳ ꓣꓴ ꓓꓻˍ ꓟ ꓒꓱꓼ ꓡ ꓝꓲ ꓐꓰ ꓬꓰ-ꓢꓴ ꓟꓬꓱ ꓗꓪ ꓐꓰ ꓓꓰꓽˍ ꓡꓳ꓿ ꓕꓱ ꓡꓱ ꓒꓱꓼ ꓡ ꓝꓲ꓿ ꓫꓬꓹ ꓧꓪ ꓤ ꓐꓴꓳ꓾ ꓓꓳ ꓘꓶꓸ ꓥꓪ ꓠꓴꓽ ꓠꓬꓲꓽ ꓫꓵꓸ ꓢꓴ ꓢꓲ-ꓖ-ꓑꓴ ꓗꓪ ꓬꓲ ꓪꓴꓸ ꓞꓲ ꓡ ꓕꓯ ꓢꓲ-ꓖ-ꓑꓴ ꓗꓪ ꓫꓬꓹ ꓔ ꓟ ꓦꓲ ꓓꓽ ꓟ ꓪꓴ ꓔꓯ ꓡꓳꓸ ꓠꓬꓲ ꓢꓲ ꓠꓬꓲ ꓓꓵꓽ ꓙꓽ ꓥ ꓡꓳ꓿ ꓢꓲ-ꓖ-ꓑꓴ ꓟ ꓦꓲ ꓓꓽ ꓟ ꓐꓴ ꓠꓬ ꓮꓽ ꓘꓶꓸ ꓬꓰ ꓠ ꓞꓲ ꓫꓬꓹ ꓟ ꓡꓰ ꓟꓽ ꓞꓲ ꓮꓽ ꓘꓶꓸ ꓐꓲ ꓠ ꓞꓲ ꓫꓬꓹ ꓐꓴ ꓕꓲ ꓢꓲꓽ ꓠꓬ ꓕꓲ ꓢꓲꓽ ꓕꓯ ꓢꓲ ꓐꓬ꓾ ꓖꓳ ꓕꓲ ꓢꓲꓽ ꓟ ꓠꓬ ꓠꓱꓸ ꓕꓲ ꓢꓲꓽ ꓟ ꓕꓯ ꓢꓲ ꓐꓬ꓿ ꓪꓴꓸ ꓓꓵ ꓗꓪ ꓐꓰ ꓠꓬꓲ ꓞꓲ ꓒꓯꓹ ꓗꓪ ꓞꓲ ꓐꓲ ꓐꓲ ꓡꓰ ꓫꓬꓹ ꓔ ꓟ ꓟꓯꓸ ꓡꓯꓸ ꓟꓽ ꓡꓯꓸ ꓫꓵ꓿ ꓦꓲ ꓖꓳ ꓟꓬ ꓢꓲꓽ ꓟ ꓗꓪ ꓥꓪ ꓟꓬ ꓢꓲꓽ ꓗꓪ ꓐꓲ ꓡꓳꓼ ꓡꓰ ꓕꓲ ꓢꓲꓽ ꓟ ꓠꓬ ꓟ-ꓣꓲ-ꓠ ꓐꓰ ꓢꓯꓸ ꓐꓯ ꓕꓲ ꓢꓲꓽ ꓟ ꓥ꓿ ꓟ-ꓣꓲ-ꓠ ꓐꓰ ꓢꓯꓸ ꓔꓯ ꓠꓬ ꓬꓲꓻ ꓙ ꓘꓶꓽ ꓗꓪ ꓫꓬꓹ ꓔ ꓢꓲ ꓠꓬꓲ ꓬꓲ ꓚꓰ ꓗꓪ ꓐꓰ ꓠꓬꓲ ꓦꓲ ꓓꓽ ꓟ ꓢ ꓢꓲꓽ ꓫꓬꓹ ꓓꓯꓼ ꓔ ꓡꓳ꓿ ꓮꓽ ꓙꓵ ꓠꓬ 55 ꓔꓱꓹ ꓙꓳ꓿ ꓖꓶ ꓠꓬꓲ ꓠꓴ ꓬꓲ ꓪꓴꓸ ꓓꓵ ꓗꓪ ꓞꓲ ꓠꓬ ꓦꓲ ꓡꓲ ꓓꓽ ꓟ ꓫꓬꓹ ꓦꓲ ꓠꓬꓲ ꓦꓲ ꓢ ꓢꓲꓽ ꓔꓯ ꓝꓸ ꓠꓷꓼ ꓔ ꓖꓶ꓿ ꓦꓲ ꓡꓲ ꓓꓽ ꓟ ꓖꓳ ꓟ ꓠꓯꓸ ꓗꓪ ꓠꓬ ꓤꓲ ꓡꓯꓼ ꓪꓳ ꓖꓴ ꓙꓳ꓾ ꓢꓲ ꓜꓲ ꓡꓳ ꓜꓲ ꓙꓳ꓾ ꓡꓳꓸ ꓗꓽ ꓠꓯꓹ ꓖꓴ ꓙꓳ꓾ ꓮꓽ ꓘꓶꓸ ꓐꓲ ꓐꓲ ꓡꓰ ꓫꓬꓹ ꓔ ꓡꓳ꓿ ꓦꓲ ꓖꓳ ꓟ ꓔꓯ ꓡꓳꓸ ꓠꓬꓲ ꓗꓷ ꓠꓬ ꓬꓲ ꓫꓬꓹ ꓢꓴ ꓬꓲ ꓢꓲ ꓒꓽ ꓠꓬ ꓮꓽ ꓘꓶꓸ ꓞꓲ ꓪꓽ ꓠꓬꓲˍ ꓟ꓾ ꓮꓽ ꓘꓶꓸ ꓞꓲ ꓜꓽ ꓗꓴꓸ ꓠꓬꓲ ꓢꓲ ꓠꓬꓲˍ ꓙꓳˍ ꓟ ꓔꓯ ꓡꓳꓸ ꓟꓳ ꓓ꓿ ꓖꓳ ꓟ ꓡꓰ ꓐꓰ ꓥꓳ ꓫꓬꓹ ꓧꓪ ꓤ ꓐꓴ꓾ ꓪꓴ-ꓢ ꓚꓰꓼ ꓔ ꓟ ꓡꓯꓼ ꓟꓵꓽ ꓔꓯ ꓡꓳꓸ ꓢꓲ ꓠꓬꓲ ꓪꓴ-ꓢ ꓬꓲ ꓪꓽ ꓠꓬꓲˍ ꓟ ꓐꓰ ꓪꓴ-ꓢ ꓬꓲ ꓜꓽ ꓗꓴꓸ ꓠꓬꓲ ꓢꓲ ꓠꓬꓲ ꓔꓯ ꓢꓷꓸ ꓓꓻ ꓡꓳ ꓐꓰ ꓟꓴꓽ ꓖꓪ ꓕꓶ 19 ꓚꓱꓹ ꓗꓪ ꓣꓳ ꓔꓯ ꓟꓸ ꓖꓶ ꓔ꓿ ꓖꓳ ꓡꓱ ꓠꓬꓲ ꓠꓬꓲꓸ ꓟꓲ ꓛꓰꓽ ꓠꓬꓲ ꓟꓴꓽ ꓖꓪ 19 ꓚꓱꓹ ꓗꓪ ꓐꓰ ꓣꓳ ꓪꓴ-ꓢ ꓢꓲꓽ ꓫꓬ ꓐꓯ ꓘꓶ ꓔꓯ ꓓꓵꓽ ꓙꓽ ꓖꓪꓽ ꓠꓬꓲ ꓓꓴ ꓬꓰ ꓡ꓿ ꓣꓳ ꓟꓴꓽ ꓖꓪ 19 ꓚꓱꓹ ꓗꓪ ꓐꓰ ꓢꓳ ꓣꓳ ꓠꓬꓲ ꓫꓸ ꓟ ꓟꓸ ꓟꓲ ꓕꓲ ꓟꓳꓼ ꓬꓲ ꓓꓽ ꓟ ꓠꓬ ꓪꓴ-ꓢ ꓡꓯꓼ ꓟꓱꓽ ꓐꓰ ꓪꓴ-ꓢ ꓐꓯ ꓘꓶꓽ ꓐꓯ ꓟ ꓥ ꓡꓳ꓿ ꓫꓬꓹ ꓧꓪ ꓤ ꓐꓴ꓾ ꓟꓴꓽ ꓖꓪ 19 ꓚꓱꓹ ꓗꓪ ꓐꓰ ꓣꓳ ꓔꓯ ꓟꓸ ꓖꓶ ꓡ ꓟ ꓟꓸ ꓟꓲ ꓬꓲ ꓪꓴꓸ ꓕꓲ ꓕꓳꓽ ꓠꓬ ꓪꓴ-ꓢ ꓟꓬꓱ ꓓꓳꓽ ꓔꓯ ꓚ ꓟꓸ ꓖꓶ ꓔꓬ ꓟ ꓪꓴ-ꓢ ꓡꓯꓼ ꓟꓱꓽ ꓐꓯ ꓟ ꓥ ꓡꓳ꓿ 1 ꓝꓲꓸ ꓗꓪ ꓐꓰ 6 ꓝꓲꓸ ꓔꓯ ꓧꓶꓸ ꓕꓯ ꓵ ꓢꓲ ꓠꓬꓲ ꓓꓵꓽ ꓙꓽ ꓖꓪꓽ ꓠꓬꓲ ꓓꓴ ꓬꓰ ꓡ꓿ ꓟꓴꓽ ꓗꓪ ꓠꓬ ꓪꓴ-ꓢ ꓟꓬꓱ ꓓꓳꓽ ꓚ ꓟꓸ ꓖꓶ ꓔꓬ ꓡꓳ꓿ ꓟꓵꓽ ꓪꓴꓽ ꓠꓬ ꓬꓲ ꓡꓯꓼ ꓟꓱꓽ ꓟꓳꓸ ꓖꓶ ꓔꓬ ꓡꓳ꓿ ꓬꓲ ꓪꓽ ꓠꓬ ꓕꓲ ꓠꓬꓲ ꓡꓰ ꓕꓲ ꓠꓬꓲ ꓫꓸ ꓕꓱ ꓔꓬ ꓡꓳ꓿ ꓬꓲ ꓪꓽ ꓠꓬ ꓕꓲ ꓦꓯꓼ ꓡꓰ ꓕꓲ ꓦꓯꓼ ꓢꓷꓸ ꓠꓲꓹ ꓟꓳꓸ ꓖꓶ ꓔꓬ ꓡꓳ꓿ ꓥꓳꓽ ꓐꓰ ꓐꓯ ꓘꓶ ꓬꓲ ꓪꓽ ꓟꓽ ꓙꓳ꓿ ꓬꓲ ꓪꓽ ꓫꓬꓼ ꓟꓲ ꓟꓽ ꓑ ꓙꓽ꓿ ꓖꓳ ꓡꓱ ꓥ ꓟꓲ ꓬꓲ ꓪꓽ ꓫꓬꓼ ꓠꓬ ꓟꓵꓽ ꓗꓳꓹ ꓓꓵ ꓓꓵ ꓮꓽ ꓙꓵ ꓟ ꓗꓪ ꓓꓳ ꓙꓰꓳ꓿ ꓬꓲ ꓪꓽ ꓐꓯ ꓘꓶꓽˍ ꓟꓲ ꓟꓲ ꓠꓯ ꓑꓶꓸ ꓗꓪ ꓞꓲ ꓣꓳ꓿ ꓬꓲ ꓠꓬ ꓟꓵꓽ ꓪꓴꓽ ꓗꓪ ꓟꓲꓽ ꓟꓲ ꓐꓱ ꓶ ꓔꓬ ꓖꓴ ꓦꓲ ꓒꓱꓼ ꓡ ꓝꓲˍ ꓡꓳ꓿ ꓟꓲꓽ ꓟꓲ ꓠꓬ ꓟꓯꓸ ꓡꓯꓸ ꓗꓳꓹ ꓗꓪ ꓐꓰ ꓓꓳ ꓡ ꓟ ꓟꓯꓸ ꓡꓯꓸ ꓒ ꓡꓰ ꓐꓰ ꓗꓹ ꓡꓳ꓿ ꓬꓲ ꓠꓬ ꓫꓬꓼ ꓜꓳ ꓒ ꓡꓰ ꓐꓰ ꓗꓹ ꓛꓲ ꓛꓲ ꓡꓰ ꓔꓷꓹ ꓠꓲꓹ ꓒꓴˍ ꓡꓳ꓿ ꓟꓴꓽ ꓗꓪ ꓕꓱ ꓕꓲ ꓑꓶꓸ ꓗꓪ ꓐꓰ ꓓꓳ ꓡ ꓢꓲ ꓖꓳ ꓕꓲ ꓟꓴꓽ ꓗꓪ ꓖꓳ ꓕꓲ ꓑꓶꓸ ꓗꓪ ꓚꓳ ꓞꓲ ꓬꓰˍ ꓡꓳ꓿ ꓖꓳ ꓡꓱ ꓢꓲ ꓬꓲ ꓞꓻ ꓫꓬꓼ ꓔꓯ ꓐꓰ ꓮꓸ ꓫꓵˍ ꓟꓲ ꓛꓬ ꓔ ꓟꓽ ꓐ ꓡ꓿ ꓫꓬꓹ ꓪ ꓤ ꓐꓴ꓾ ꓣꓳ ꓡꓳꓸ ꓟꓳˍ ꓟ ꓪꓴ-ꓢ ꓡꓯꓼ ꓟꓬꓱꓽ ꓮꓽ ꓙꓵ ꓟ ꓗꓪ ꓪꓽ ꓠꓬꓲ ꓖꓴ ꓡꓰ ꓟ ꓠꓬ ꓟꓲꓽ ꓟꓲ ꓟꓶꓽ ꓞ ꓕꓱ ꓟ ꓥ ꓡꓳ꓿ ꓖꓳ ꓡꓱ ꓠꓬꓲ 5 ꓝꓲꓸ ꓗꓪ ꓟꓲꓽ ꓟꓲ ꓠꓬ ꓟꓯꓸ ꓡꓯꓸ ꓗꓳꓹ ꓗꓪ ꓐꓰ ꓓꓳ ꓡ ꓟ ꓟꓯꓸ ꓡꓯꓸ ꓒ ꓡꓰ ꓐꓰ ꓗꓹ ꓡꓳ꓿ ꓬꓲ ꓠꓬ ꓫꓬꓼ ꓜꓳ ꓒ ꓡꓰ ꓐꓰ ꓗꓹ ꓛꓲ ꓛꓲ ꓡꓰ ꓔꓷꓹ ꓠꓲꓹ ꓒꓴˍ ꓡꓳ ꓐꓰ ꓐꓯ ꓔ ꓟ ꓥ꓿ ꓫꓬꓹ ꓪ ꓤ ꓐꓴ꓾ ꓟꓲꓽ ꓟꓲ ꓕꓱ ꓟ ꓠꓬ ꓣꓳ ꓟꓲ ꓛꓬ ꓕꓯꓽ ꓢꓲ ꓕꓲ ꓦꓬꓼ ꓗꓴ ꓚ ꓪꓴꓽˍ ꓔꓯ ꓥꓳ ꓐꓯ ꓠꓬ ꓣꓳ ꓟꓲꓽ ꓟꓲ ꓣꓳ ꓟꓲ ꓛꓬ ꓕꓱ ꓟ ꓠꓬ ꓪꓳꓽ ꓒꓲ ꓫꓵꓸ ꓪꓴ ꓞꓲ ꓙꓳˍ ꓠꓬ ꓟꓲꓽ ꓟꓲ ꓠꓬ ꓑꓰꓹ ꓡꓳ ꓑꓳꓽ ꓡꓳ ꓥ ꓖꓪꓽ ꓢꓲꓽ ꓪꓴ ꓞꓲ ꓙꓳˍ ꓡꓳ꓿ ꓝꓮꓲ ꓠꓬ ꓟꓲꓽ ꓟꓲ ꓕꓱ ꓟ ꓠꓬ ꓮꓸ ꓔꓳꓸ ꓐꓬꓽ ꓔꓬ ꓟ ꓗꓴ ꓤ ꓕꓲ ꓢꓶꓽ ꓥ꓿ ꓟꓵꓽ ꓚꓰꓼ ꓟꓲ ꓚꓰꓼ ꓗꓪ ꓐꓰ ꓠꓬꓲꓸ ꓠꓬꓲ ꓗꓪ ꓞꓲ ꓮꓸ ꓔꓳꓸ ꓐꓬꓽ ꓩꓴ ꓡ ꓟ ꓬꓲ ꓐꓬꓽ ꓫꓬꓼ ꓟꓲ ꓟꓽ ꓧꓳꓽ ꓬꓰ꓾ ꓬꓲ ꓞꓻ ꓫꓬꓼ ꓟꓲ ꓟꓽ ꓧꓳꓽ ꓬꓰ꓾ ꓕꓲ ꓘꓳꓼ ꓗꓸ ꓠꓯꓸ ꓕꓲ ꓘꓳꓼ ꓮꓽ ꓘꓶꓸ ꓞꓻ ꓡ ꓔꓬ ꓡꓳ꓿ ꓝꓮꓲ ꓠꓬ ꓫꓬꓹ ꓪ ꓤ ꓐꓴ꓾ ꓟꓲ ꓠꓯ ꓗꓪ ꓙꓳˍ ꓟ ꓫꓸ ꓫꓵꓽ ꓫꓸ ꓙꓰ ꓢꓲ ꓜꓲ ꓡꓳ ꓜꓲ ꓞꓳ ꓤ ꓪꓽ ꓤ ꓮꓽ ꓙꓵ ꓠꓬ ꓟꓲꓽ ꓟꓲ ꓕꓱ ꓟ ꓬꓲ ꓞꓻ ꓫꓬꓼ ꓗꓪ ꓐꓰ ꓣꓳ ꓫꓸ ꓔꓬ ꓟ ꓥ ꓡꓳ꓿ ꓟꓲꓽ ꓟꓲ ꓟꓽ ꓙꓳ ꓗꓷ ꓡꓰ ꓠꓬ ꓣꓳ ꓮꓽ ꓙꓵ ꓫꓵꓻ ꓘꓹ ꓡꓰ ꓖꓴˍ ꓥꓳ꓿ ꓟꓲꓽ ꓟꓲ ꓕꓱ ꓟ ꓐꓰ ꓗꓴꓸ ꓙꓲꓽ ꓙꓳ ꓢꓲ ꓠꓬꓲ ꓣꓳ ꓔꓯ ꓟꓴꓽ ꓖꓪ ꓞꓲ ꓗꓴ ꓚꓴꓸ ꓗꓪ ꓟꓸ ꓖꓶ ꓡ ꓟ ꓮꓽ ꓘꓶꓸ ꓣꓳ ꓚꓬꓹ ꓟ ꓟꓸ ꓟꓲ ꓠꓬ 4 ꓝꓲꓸ ꓗꓪ ꓓꓯ ꓫꓬꓹ ꓪ ꓤ ꓐꓴ꓿ ꓬꓲ ꓠꓬ ꓟꓵꓽ ꓪꓴꓽ ꓗꓪ ꓟꓲꓽ ꓟꓲ ꓐꓱ ꓶ ꓔꓬ ꓖꓴ ꓦꓲ ꓒꓱꓼ ꓡ ꓝꓲˍ ꓡꓳ꓿ ꓕꓱ ꓘꓶꓻ ꓞꓲ ꓪꓴꓽˍ ꓟ ꓕꓱ ꓘꓶꓻ ꓞꓲ ꓪꓽ ꓠꓬꓲˍ ꓟ ꓣꓳ ꓡ ꓞꓳ ꓐꓱ ꓶ ꓟꓽ ꓜꓳ ꓟꓽ ꓓ ꓟ ꓟꓲꓽ ꓟꓲ ꓕꓱ ꓟ ꓔꓯ ꓚꓰꓼ ꓢꓴ ꓐꓰ ꓬꓲ ꓔꓬ ꓖꓴ ꓫꓬꓹ ꓖꓶ ꓢꓴ ꓠꓬ ꓮꓽ ꓟ ꓥ ꓪꓴ-ꓢ ꓥ ꓡꓳ꓿ ꓫꓬꓹ ꓪ ꓤ ꓐꓴ꓾ ꓫꓬꓹ ꓪ ꓤ ꓐꓴ꓾ ꓚꓵ ꓚꓵ ꓐꓯ ꓠꓬ ꓣꓳ ꓟꓲꓽ ꓟꓲ ꓕꓱ ꓟ ꓠꓬ ꓟꓴꓽ ꓗꓪ ꓕꓲ ꓢꓲ ꓡꓱꓸ ꓗꓪ ꓪꓴ-ꓢ ꓚꓰꓼ ꓔ ꓟ ꓟꓶ ꓟꓶ ꓫꓸ ꓫꓸ ꓵ ꓖꓴ ꓟꓽ ꓓ ꓟ ꓗꓴ ꓤ ꓖꓳ ꓟꓬ ꓞꓲ ꓟ ꓗꓪ ꓟ ꓕꓲ ꓢꓲꓽ ꓤ ꓡꓰ ꓥ ꓡꓳ꓿ ꓟꓴꓽ ꓗꓪ ꓕꓲ ꓢꓲꓽ ꓡꓱꓸꓼ ꓗꓪ ꓪꓴ-ꓢ ꓚꓰꓼ ꓔ ꓟ ꓗꓴ ꓤ ꓮꓽ ꓙꓵ ꓠꓬ ꓣꓳ ꓟꓲ ꓛꓬ ꓗꓪ ꓙꓳˍ ꓟ ꓧꓶꓽ ꓚꓲ ꓮꓽ ꓙꓵ ꓕꓯꓽ ꓢꓲ ꓟꓬꓽˍ ꓟ ꓥ ꓡꓳ꓿ ꓫꓬꓹ ꓧꓪ ꓤ ꓐꓴ ꓧꓶꓽ ꓚꓲ ꓐꓯ ꓖꓶ ꓠꓬ ꓮ ꓕꓱ ꓠꓴ ꓦꓲ ꓫꓬꓹ ꓔ ꓕꓯ ꓫꓬꓹ ꓗꓪ ꓣꓱꓽ ꓔ ꓟ ꓧꓶꓽ ꓚꓲ ꓥ ꓟꓲ ꓚꓬꓹ ꓥꓳ꓿ ꓣꓳ ꓟꓬ ꓢꓲꓽ ꓗꓪ ꓐꓰ ꓡꓳꓸ ꓟꓳˍ ꓟ ꓗꓴ ꓤ ꓠꓬ ꓣꓳ ꓡꓯꓼ ꓒꓯꓹ ꓡꓰ ꓔꓵꓹ ꓔ ꓐ ꓡ ꓟ ꓧꓶꓽ ꓚꓲ ꓕꓲ ꓔꓵꓹ ꓟꓬ ꓞꓲꓼ ꓙꓳˍ ꓡꓳ꓿ ꓪꓴ-ꓢ ꓚꓰꓼ ꓔ ꓟ ꓗꓴ ꓤ ꓟꓬꓽ ꓐꓱ ꓔꓯ ꓠꓬ ꓣꓳ ꓟꓬꓽ ꓐꓱ ꓟ ꓠꓬ ꓣꓳ ꓟꓳꓻ ꓟꓽ ꓓ ꓟ ꓗꓪ ꓖꓶ ꓤ ꓗꓪ ꓓꓯꓹ ꓡꓳ꓿ ꓫꓬꓹ ꓧꓪ ꓤ ꓐꓴ ꓝꓮꓲ ꓠꓬ ꓣꓳ ꓡꓳꓸ ꓟꓳˍ ꓟ ꓗꓪ ꓠꓬ ꓗꓴ ꓤ ꓠꓬ ꓡꓬꓸ ꓕ ꓡꓬꓸ ꓕ ꓡꓬꓸ ꓬꓲꓼ ꓡꓬꓸ ꓬꓲꓼ ꓐꓰ ꓮ ꓔꓯ ꓐꓰ ꓒꓴ ꓞꓹ ꓐꓰ ꓟꓳˍ ꓖꓳ ꓡꓱ ꓥ ꓟꓲ ꓫꓬꓹ ꓧꓪ ꓤ ꓐꓴ ꓚꓵ ꓚꓵ ꓐꓯ ꓠꓬ ꓗꓴ ꓤ ꓕꓲ ꓢꓲꓽ ꓡꓰ ꓕꓲ ꓢꓲꓽ ꓠꓬ ꓣꓳ ꓟꓲ ꓛꓬ ꓕꓱ ꓟ ꓕꓯꓽ ꓫꓵ ꓮꓽ ꓟꓬꓸ ꓝꓸ ꓪꓴꓽˍ ꓡꓳ꓿ ꓫꓬꓹ ꓧꓪ ꓤ ꓐꓴ ꓗꓴ ꓤ ꓟꓴꓽ ꓗꓪ ꓕꓲ ꓢꓲꓽ ꓡꓱꓸꓼ ꓗꓪ ꓗꓴ ꓤ ꓮꓽ ꓟꓬ ꓞꓲ ꓙꓳˍ ꓟ ꓗꓴ ꓤ ꓕꓲ ꓢꓲꓽ ꓐꓰ ꓕꓲ ꓢꓲꓽ ꓮ ꓶ ꓞꓲ ꓗꓷ ꓶˍ ꓟ ꓗꓴ ꓤ ꓠꓬ ꓕꓲ ꓜꓴ ꓕꓲ ꓜꓴ ꓐꓰ ꓮ ꓡꓲ ꓐꓰ ꓔꓬ ꓢꓲ ꓠꓬꓲ ꓮ ꓡꓲ ꓐꓰ ꓙꓳ ꓔꓬ ꓢꓲ ꓠꓬꓲ ꓮ ꓡꓲ ꓐꓰ ꓚꓳ ꓔꓬ ꓟ ꓬꓲ ꓪꓽ ꓚꓳ ꓫꓬꓼ ꓠꓬ ꓮ ꓘꓶ ꓞꓲ ꓪꓽ ꓠꓬꓲˍ ꓟ ꓟꓴꓽ ꓗꓪ ꓕꓲ ꓢꓲꓽ ꓡꓱꓸꓼ ꓗꓪ ꓪꓴ-ꓢ ꓚꓰꓼ ꓔ ꓟ ꓗꓴ ꓤ ꓜꓴ ꓓꓽ ꓟ ꓮꓽ ꓟꓬ ꓞꓲ ꓙꓳˍ ꓟ ꓔꓯ ꓥꓪ ꓮꓽ ꓘꓶꓸ ꓐꓯˍ ꓟ ꓖꓶ ꓠꓬꓲ ꓫꓵ ꓖꓳ ꓡꓱ ꓥ ꓟꓲ ꓬꓲ ꓙꓵꓹ ꓟꓽ ꓙꓳ ꓠꓬꓲ ꓣꓳ ꓟꓽ ꓐꓯ ꓔꓬꓳ꓿ ꓖꓳ ꓡꓱ ꓠꓬꓲ ꓫꓬꓹ ꓧꓪ ꓤ ꓐꓴ ꓟꓴꓽ ꓖꓪ ꓞꓲ ꓗꓴ ꓚꓱꓹ ꓗꓪ ꓟꓴꓽ ꓗꓪ ꓗꓪ ꓟ ꓪꓴ-ꓢ ꓡꓯꓼ ꓟꓬꓱꓽ ꓔꓯ ꓡꓳꓸ ꓢꓲ ꓪ ꓔꓲ ꓓ-ꓪꓵ ꓠꓬ ꓪꓴ-ꓢ ꓟꓬꓱ ꓓꓳ ꓔꓯ ꓟꓴꓽ ꓗꓪ ꓟ ꓖꓶ ꓔꓬ ꓡꓳ ꓐꓰ ꓪꓴ-ꓢ ꓔꓯ ꓓꓳꓹ ꓟꓳꓸ ꓫꓱꓸ ꓖꓶ ꓔ ꓟ ꓠꓬ ꓜꓳꓽ ꓓꓰ ꓡꓰꓳ꓿ ꓫꓱꓸ ꓖꓶ ꓒꓵꓽ ꓢ ꓡꓰ ꓟ ꓥ ꓡꓳ꓿ ꓣꓳ ꓪꓴ-ꓢ ꓚꓰꓼ ꓔ ꓟ ꓟꓴꓽ ꓗꓪ ꓮ ꓪꓴ ꓞꓲ ꓙꓳˍ ꓟ ꓐꓯ ꓖꓴ ꓟꓽ ꓓ ꓟ ꓡꓰ ꓐꓰ ꓪꓴ-ꓢ ꓚꓰꓼ ꓔ ꓟ ꓗꓴ ꓤ ꓮ ꓟꓬ ꓞꓲ ꓙꓳˍ ꓟ ꓱ ꓖꓴ ꓟꓽ ꓓ ꓟ ꓡꓰ ꓐꓰ ꓪꓴ-ꓢ ꓟꓬꓱ ꓓꓳꓽ ꓔꓯ ꓫꓱꓸ ꓖꓶ ꓖꓴ ꓟꓽ ꓓ꓿ ꓫꓬꓹ ꓧꓪ ꓤ ꓐꓴ ꓪꓴ-ꓢ ꓬꓲ ꓙꓽ ꓗꓴ ꓠꓬꓲ ꓢꓲ ꓠꓬꓲ ꓔꓯ ꓣꓳ ꓓꓳꓹ ꓟꓳꓸ ꓖꓴ ꓟꓽ ꓓ꓿ ꓖꓳ ꓡꓱ ꓥ ꓟꓲ ꓫꓬꓹ ꓧꓪ ꓤ ꓐꓴ ꓪꓴ-ꓢ ꓚꓰꓼ ꓔ ꓟ ꓡꓯꓼ ꓟꓬꓱꓽ ꓔꓯ ꓡꓳꓸ ꓢꓲ ꓠꓬꓲ ꓞꓳ ꓤ ꓠꓬ ꓪꓴ-ꓢ ꓔꓯ ꓧꓪ ꓟꓶ ꓟꓽ ꓐ ꓡ꓾ ꓪꓴ-ꓢ ꓔꓯ ꓢꓷꓸ ꓟꓽ ꓗꓴꓸ ꓐꓰ ꓟꓴꓽ ꓖꓪ ꓕꓶ ꓞꓲ ꓗꓴ ꓚꓱꓹ ꓗꓪ ꓣꓳ ꓔꓯ ꓟꓸ ꓖꓶ ꓔ꓿ ꓮ ꓡꓲ ꓗꓹ ꓠꓬꓲ ꓥ ꓣꓳ ꓢ ꓝꓲꓸ ꓐꓰ ꓡꓲ ꓝꓲꓸ ꓗꓪ ꓡꓳꓸ ꓠꓬꓲ ꓶ ꓠꓬ ꓪꓴ-ꓢ ꓚꓰꓼ ꓔ ꓟ ꓡꓯꓼ ꓟꓬꓱꓽ ꓐꓴ ꓠꓬ ꓪꓴ-ꓢ ꓟꓬꓱ ꓓꓳꓽ ꓔꓯ ꓚ ꓟꓸ ꓖꓶ ꓔꓬ ꓥ ꓟꓲ ꓬꓲ ꓪꓽ ꓥꓳꓽ ꓟꓽ ꓙꓳ꓾ ꓬꓲ ꓪꓽ ꓐꓯ ꓘꓶꓽ ꓟꓽ ꓙꓳ꓿ ꓖꓳ ꓡꓱ ꓠꓬꓲ ꓣꓳ ꓬꓲ ꓪꓽ ꓮꓸ ꓫꓵ ꓚ ꓔꓬ ꓟ ꓣꓳ ꓟꓽ ꓢꓷꓸ꓿ ꓬꓲ ꓪꓽ ꓫꓬꓼ ꓥ ꓟꓲ ꓣꓳ-ꓟ ꓑ ꓙꓽ ꓣꓳ-ꓟ ꓙꓽ ꓜꓲꓼ ꓐꓰ ꓣꓳ ꓔꓯ ꓟꓸ ꓖꓶ ꓔ ꓡꓳ꓿ ꓖꓳ ꓡꓱ ꓠꓬ ꓮ ꓡꓲ ꓫꓵꓽ ꓞꓳ ꓤ ꓡꓰ ꓪꓴ-ꓢ ꓡꓯꓼ ꓟꓬꓱꓽ ꓔꓯ ꓡꓳꓸ ꓢꓲ ꓠꓬꓲ ꓪꓴ-ꓢ ꓟꓬꓱ ꓓꓳꓽ ꓔꓯ ꓓꓳ ꓟꓳꓸ ꓫꓱꓸ ꓖꓶ ꓗꓴꓸ ꓡ꓿ ꓪꓴ-ꓢ ꓢꓲꓽ ꓫꓬ ꓐꓯ ꓘꓶ ꓔꓯ ꓙꓵꓻ ꓘꓳ ꓣꓴ ꓢꓴ ꓐꓴˍ ꓡꓰ ꓪꓴ-ꓢ ꓡꓯꓼ ꓟꓬꓱꓽ ꓔꓯ ꓡꓳꓸ ꓢꓲ ꓠꓬꓲ ꓪꓴ-ꓢ ꓟꓬꓱ ꓓꓳꓽ ꓔꓯ ꓫꓱꓸ ꓖꓶ ꓗꓴꓸ ꓡꓳ ꓐꓰ ꓟꓴꓽ ꓗꓪ ꓕꓶ ꓶ 19 ꓚꓱꓹ 7 ꓝꓲꓸ ꓐꓰ 11 ꓝꓲꓸ ꓗꓪ ꓣꓳ ꓔꓯ ꓟꓸ ꓖꓶ ꓔ꓿ ꓖꓳ ꓡꓱ ꓠꓬꓲ ꓟꓴꓽ ꓗꓪ 19 ꓚꓱꓹ ꓗꓪ ꓐꓰ ꓣꓳ ꓔꓯ ꓟꓸ ꓖꓶ ꓡ ꓟ ꓟꓸ ꓟꓲ ꓠꓬꓲꓽ ꓕꓳꓼ ꓕꓲ ꓕꓳꓼ ꓟ ꓠꓬ ꓐꓬꓽ ꓬꓲ ꓕꓯꓽ ꓢꓲ ꓛꓵꓻˍ ꓟ ꓪꓴ-ꓢ ꓐꓯ ꓘꓶ ꓐꓯˍ ꓟ ꓥ ꓡꓳ꓿ 7 ꓝꓲꓸ ꓗꓪ ꓐꓰ 11 ꓝꓲꓸ ꓗꓪ ꓟ ꓟꓸ ꓟꓲ ꓔꓯ ꓵ ꓢꓲ ꓠꓬꓲ ꓣꓳ ꓓꓵꓽ ꓙꓽ ꓗꓪ ꓠꓬꓲ ꓓꓴ ꓬꓰ ꓡ꓿ ꓬꓰ-ꓧꓳ-ꓧꓪ ꓬꓲ ꓙꓵꓽ ꓗ ꓠꓬ ꓙꓲ ꓓꓰˍ ꓟ ꓥ ꓢꓲ ꓶꓻ ꓟꓬ ꓔꓯ ꓫꓵꓼ ꓡꓰ ꓝꓲˍ ꓡꓳ꓿ ꓬꓰ-ꓧꓳ-ꓧꓪ ꓕꓵꓼ ꓘꓶꓽ ꓠꓬ ꓦ ꓡꓱ ꓐꓳˍ ꓟ ꓥ ꓢꓲ ꓟꓽ ꓙꓽ ꓜꓲꓼ ꓢꓴ ꓔꓯ ꓙꓽ ꓜꓲꓼ ꓡꓰ ꓝꓲˍ ꓡꓳ꓿ ꓬꓰ-ꓧꓳ-ꓧꓪ ꓬꓲ ꓟꓸ ꓘꓶꓽ ꓠꓬ ꓔꓱꓹˍ ꓟ ꓥ ꓢꓲ ꓠꓲꓹ ꓟ ꓔꓯ ꓗꓹ ꓛꓲ ꓡꓰ ꓝꓲˍ ꓡꓳ꓿ ꓬꓰ-ꓧꓳ-ꓧꓪ ꓬꓲ ꓕꓵꓼ ꓪ ꓠꓬ ꓢꓲꓽ ꓫꓬ ꓟ ꓥ ꓢꓲ ꓟꓬ ꓢꓲꓽ ꓔꓯ ꓕꓯꓹ ꓡ ꓝꓲˍ ꓡꓳ꓿ ꓬꓰ-ꓧꓳ-ꓧꓪ ꓔꓯ ꓙꓳ ꓒꓵꓽˍ ꓟ ꓠꓬ ꓢꓲꓽ ꓫꓬ ꓟ ꓥ ꓢꓲ ꓕꓲ ꓞꓲꓼ ꓕꓲ ꓑ ꓟꓽ ꓡꓳꓹ ꓬꓰ꓿ ꓬꓰ-ꓧꓳ-ꓧꓪ ꓬꓲ ꓐꓯ ꓞꓷꓹ ꓔ ꓟ ꓠꓬ ꓔꓱꓹ ꓜꓳꓽˍ ꓟ ꓥ ꓢꓲ ꓙꓲ ꓫꓬ ꓖꓴˍ ꓟ ꓥ ꓡꓳ꓿ ꓕꓱ ꓟꓬ ꓫꓵꓽ ꓠꓬ ꓫꓵꓻ ꓕꓯꓽ ꓢꓲ ꓒꓵꓽˍ ꓟ ꓥ ꓡꓳ꓿ ꓫꓵꓻ ꓫꓬ ꓮꓽ ꓟꓬꓹ ꓟ ꓕꓯꓽ ꓢꓲ ꓒꓵꓽˍ ꓟ ꓥ ꓡꓳ꓿ ꓐꓬꓽ ꓛꓱ ꓗꓪ ꓐꓰ ꓙꓬ ꓩꓴ ꓡ ꓟ ꓐꓬꓽ ꓬꓲ ꓢꓲ ꓟꓽ ꓞꓲ ꓛꓵꓽˍ ꓟ ꓥ ꓡꓳ꓿ ꓖꓳ ꓟ ꓡꓰ ꓟꓽ ꓞꓲ ꓬꓰ-ꓧꓳ-ꓧꓪ ꓬꓲ ꓙꓵꓽ ꓗ ꓗꓪ ꓐꓰ ꓠꓴ ꓚꓳ ꓑꓸ ꓔꓯ ꓙꓳ ꓗꓽ ꓖꓶˍ ꓡꓳ꓿ ꓬꓰ-ꓧꓳ-ꓧꓪ ꓬꓲ ꓕꓵꓼ ꓘꓶꓽ ꓔꓯ ꓒꓵꓽ ꓞꓳꓹ ꓟ ꓗꓪ ꓐꓰ ꓡꓯꓼ ꓢꓴ ꓓꓽ ꓟ ꓟꓶ ꓡꓯꓼ ꓢꓴ ꓓꓽ ꓟ ꓟꓲ ꓙꓳˍ ꓡꓳ꓿ 7 ꓝꓲꓸ ꓗꓪ ꓐꓰ 9 ꓝꓲꓸ ꓗꓪ ꓐꓳ ꓔ ꓟ ꓬꓰ-ꓧꓳ-ꓧꓪ ꓙꓵꓽ ꓗ꓾ ꓬꓰ-ꓧꓳ-ꓧꓪ ꓕꓵꓼ ꓘꓶꓽ꓾ ꓬꓰ-ꓧꓳ-ꓧꓪ ꓬꓲ ꓟꓸ ꓘꓶꓽ꓾ ꓬꓰ-ꓧꓳ-ꓧꓪ ꓬꓲ ꓕꓵꓼ ꓪꓽ ꓐꓰ ꓬꓰ-ꓧꓳ-ꓧꓪ ꓬꓲ ꓐꓯ ꓞꓷꓹ ꓔ ꓟ ꓐꓰ ꓐꓯˍ ꓟ ꓠꓬ ꓪꓴ-ꓢ ꓢꓲꓽ ꓫꓬ ꓐꓯ ꓘꓶ ꓮꓽ ꓙꓵ ꓡꓱꓸ ꓥ ꓠꓬ ꓢꓲꓽ ꓫꓬ ꓕꓳ ꓶ ꓕꓲ ꓑꓷꓽ ꓡꓱꓸ ꓔꓯ ꓖꓴ ꓔ ꓟ ꓥ ꓡꓳ꓿ ꓫꓵꓽ ꓧꓪ ꓤ ꓐꓴ ꓪꓴ-ꓢ ꓢꓲꓽ ꓫꓬ ꓐꓯ ꓘꓶ ꓠꓬ ꓮ ꓡꓲ ꓗꓹ ꓟ ꓔꓯ 7 ꓝꓲꓸ ꓗꓪ ꓐꓰ 9 ꓝꓲꓸ ꓗꓪ ꓞꓲ ꓕꓱ ꓡꓱ ꓟꓸ ꓖꓶ ꓔ꓿ ꓪꓴ-ꓢ ꓢꓲꓽ ꓫꓬ ꓐꓯ ꓘꓶ ꓠꓬ ꓙꓲ ꓓꓰˍ ꓟ ꓐꓰ ꓶꓻ ꓟꓬ ꓔꓯ ꓫꓵꓻ ꓡꓰ ꓝꓲˍ ꓟ ꓙꓵꓽ ꓗ꓾ ꓦ ꓡꓱ ꓐꓳ ꓓꓻˍ ꓟ ꓐꓰ ꓟꓽ ꓜꓽ ꓜꓲꓼ ꓢꓴ ꓔꓯ ꓜꓽ ꓜꓲꓼ ꓡꓰ ꓝꓲˍ ꓟ ꓕꓵꓼ ꓘꓶꓽ꓾ ꓔꓱꓹˍ ꓟ ꓐꓰ ꓠꓲꓹ ꓟ ꓔꓯ ꓗꓹ ꓛꓲ ꓡꓰ ꓝꓲˍ ꓟ ꓟꓸ ꓘꓶꓽ꓾ ꓢꓲꓽ ꓫꓬ ꓟ ꓐꓰ ꓟꓬ ꓢꓲꓽ ꓔꓯ ꓕꓯꓹ ꓡ ꓝꓲˍ ꓟ ꓕꓵꓼ ꓪ꓾ ꓔꓱꓹ ꓜꓳꓽˍ ꓟ ꓐꓰ ꓙꓲ ꓫꓬ ꓖꓴˍ ꓟ ꓐꓯ ꓞꓷꓹ ꓘꓶꓽ ꓥ ꓡꓳ ꓐꓰ ꓣꓳ ꓔꓯ ꓟꓸ ꓖꓶ ꓔ꓿ ꓝꓮꓲ ꓠꓬ 10 ꓝꓲꓸ ꓐꓰ 11 ꓝꓲꓸ ꓗꓪ ꓪꓴ-ꓢ ꓐꓯ ꓘꓶ ꓠꓬ ꓣꓳ ꓐꓱ ꓶ ꓮ ꓘꓶ ꓞꓲ ꓙꓲ ꓖꓴ ꓙꓳˍ ꓟ ꓔꓯ ꓕꓱ ꓡꓱ ꓟꓸ ꓖꓶ ꓔ ꓡꓳ꓿ ꓪꓴ-ꓢ ꓢꓲꓽ ꓫꓬ ꓐꓯ ꓘꓶ ꓠꓬ ꓫꓵꓻ ꓕꓯꓽ ꓢꓲ ꓒꓵꓽ ꓢꓲ ꓐꓬꓽ ꓬꓰ ꓕꓯꓽ ꓢꓲ ꓛꓵꓽˍ ꓡꓳ꓿ ꓪꓴ-ꓢ ꓐꓯ ꓘꓶ ꓔꓯ ꓒꓵꓽ ꓞꓳꓹ ꓟ ꓠꓬ ꓢꓲꓽ ꓫꓬ ꓟ ꓥ ꓢꓲ ꓣꓳ ꓔꓯ ꓕꓲ ꓞꓲꓼ ꓕꓲ ꓑ ꓕꓶꓻ ꓡꓰ ꓝꓲˍ ꓡꓳ꓿ ꓪꓴ-ꓢ ꓐꓯ ꓘꓶ ꓔꓯ ꓒꓵꓽ ꓞꓳꓹ ꓟ ꓠꓬ ꓣꓳ ꓐꓱ ꓶ ꓙꓲ ꓖꓴ ꓥ ꓢꓲ ꓡꓯꓼ ꓢꓴ ꓓꓽ ꓟ ꓟꓶ ꓚꓱꓹ ꓥ ꓡꓳ ꓐꓰ ꓣꓳ ꓔꓯ ꓟꓸ ꓖꓶ ꓔ꓿ ꓫꓬꓹ ꓧꓪ ꓤ ꓐꓴ꓾ ꓮ ꓡꓲ ꓫꓵꓽ ꓞꓳ ꓤ ꓠꓬ ꓟꓴꓽ ꓖꓪ 19 ꓚꓱꓹ 7 ꓝꓲꓸ ꓗꓪ ꓐꓰ 11 ꓝꓲꓸ ꓗꓪ ꓐꓯ ꓔ ꓟ ꓡꓰ ꓐꓰ ꓪꓴ-ꓢ ꓢꓲꓽ ꓫꓬ ꓐꓯ ꓘꓶ ꓔꓯ ꓮꓽ ꓘꓶꓸ ꓒꓵꓽˍ ꓟ꓾ ꓫꓵꓻ ꓕꓯꓽ ꓢꓲ ꓒꓵꓽˍ ꓟ꓾ ꓐꓬꓽ ꓕꓯꓽ ꓫꓵ ꓛꓵꓽˍ ꓟ ꓥ ꓡꓳ ꓐꓰ ꓢꓪꓸ ꓔ ꓡ꓿ ꓪꓴ-ꓢ ꓟꓲꓽ ꓙꓬ ꓗꓪ ꓘꓳ ꓣꓴ ꓓꓻˍ ꓟ ꓞꓳ ꓤ ꓡꓰ ꓬꓲ ꓧꓪꓽ ꓧꓪꓽ ꓙꓵꓽ ꓗ ꓔꓯ ꓠꓬ ꓐꓬꓽ ꓕꓯꓽ ꓫꓵ ꓛꓵꓽˍ ꓟ꓾ ꓫꓵꓻ ꓕꓯꓽ ꓫꓵ ꓒꓵꓽˍ ꓟ ꓐꓰ ꓢꓪꓸ ꓔ ꓡꓳ ꓐꓰ ꓟꓴꓽ ꓖꓪ ꓕꓶ ꓶ 19 ꓚꓱꓹ 12 ꓝꓲꓸ ꓗꓪ ꓐꓰ 14 ꓝꓲꓸ ꓗꓪ ꓣꓳ ꓔꓯ ꓟꓸ ꓖꓶ ꓔ ꓡꓳ꓿ ꓖꓳ ꓡꓱ ꓠꓬꓲ ꓟꓴꓽ ꓖꓪ 19 ꓚꓱꓹ ꓗꓪ ꓐꓰ ꓣꓳ ꓔꓯ ꓟꓸ ꓖꓶ ꓡ ꓟ ꓟꓸ ꓟꓲ ꓢ ꓕꓳ ꓕꓲ ꓕꓳ ꓟ ꓠꓬ ꓪꓴ-ꓢ ꓒꓬꓱꓽ ꓕꓯ ꓗꓪ ꓘꓳ ꓣꓴ ꓓꓻˍ ꓟ ꓞꓳ ꓤ ꓐꓯˍ ꓟ ꓟꓸ ꓟꓲ ꓥ ꓡꓳ꓿ ꓖꓳ ꓡꓱ ꓠꓬꓲ ꓡꓳꓹ ꓬꓰˍ ꓟ 12 ꓝꓲꓸ ꓗꓪ ꓐꓰ 14 ꓝꓲꓸ ꓔꓯ ꓵ ꓢꓲ ꓠꓬꓲ ꓪꓴ-ꓢ ꓐꓯ ꓘꓶ ꓓꓵꓽ ꓙ ꓖꓪ ꓠꓬꓲ ꓓꓴ ꓬꓰ ꓡꓯ꓿ ꓝꓲꓸ ꓛꓬ ꓛꓬ ꓖꓴ ꓔꓯ ꓮꓽ ꓟ ꓡꓰ ꓡꓳꓸ ꓓꓳ ꓡ ꓡ꓾ ꓚꓵ ꓞꓹ ꓟ ꓛꓬ ꓖꓴ ꓔꓯ ꓟꓲ ꓠꓴ ꓡꓰ ꓖꓽ ꓖꓶ ꓡꓯ꓿ ꓠꓲꓹ ꓪꓴꓽˍ ꓟ ꓝꓴꓲ ꓟꓽ ꓬꓰ ꓠꓹ ꓟ ꓠꓴ ꓚꓳ ꓑꓸ ꓥꓪ ꓔꓯ ꓗꓽ ꓔ ꓙ ꓡꓯ꓿ ꓖꓳ ꓡꓱ ꓫꓵꓽ ꓝꓴꓲ ꓡꓰ ꓥꓪ ꓔꓯ ꓕꓽ ꓙꓵꓽ ꓪ ꓝꓲ꓿ ꓖꓳ ꓡꓱ ꓠꓬ ꓥꓪ ꓠꓽ ꓛꓬ ꓖꓴ ꓟꓽ ꓙꓳ ꓢꓲ ꓝꓴꓲ ꓓꓽ ꓟ ꓗꓪ ꓐꓰ ꓡꓲꓹ ꓗꓷ ꓟꓶˍ ꓥꓳ꓿ ꓥꓪ ꓡꓳ ꓓꓰ ꓐꓰ ꓥꓪ ꓢꓴ ꓢꓲ ꓒꓽ ꓬꓰ ꓧꓳꓽ ꓧꓳꓽ꓾ ꓥꓪ ꓟꓷꓽ ꓠꓷꓹ ꓗꓪ ꓐꓯˍ ꓟ ꓐꓯ ꓘꓶ꓾ ꓥꓪ ꓟꓷꓽ ꓠꓷꓹ ꓗꓪ ꓟ ꓐꓯ ꓘꓶꓽˍ ꓐꓰ ꓥꓪ ꓠꓲꓹ ꓟ ꓗꓪ ꓓꓵꓽ ꓙꓽ ꓔ ꓟ ꓔꓯ ꓠꓬ ꓠꓴ ꓒꓬꓱꓽ ꓕꓯ ꓗꓪ ꓘꓳ ꓣꓴ ꓓꓻˍ ꓟ ꓒꓱꓼ ꓡ ꓝꓲ꓿ ꓫꓬꓹ ꓧꓪ ꓤ ꓐꓳ꓾ ꓮ ꓡꓲ ꓫꓵꓽ ꓞꓳ ꓤ ꓠꓬ ꓪꓴ-ꓢ ꓒꓬꓱꓽ ꓕꓯ ꓗꓪ ꓘꓳ ꓣꓴ ꓓꓻˍ ꓟ ꓞꓳ ꓤ ꓒꓱꓼ ꓡ ꓡ꓿ ꓕꓲ꓾ ꓪꓴ-ꓢ ꓐꓯ ꓘꓶꓽ ꓗꓪ ꓐꓰ ꓝꓲꓸ ꓛꓬ ꓝꓴꓲ ꓔꓯ ꓖꓴ ꓟꓳꓸ ꓖꓶ ꓡ ꓝꓲ ꓢꓴ ꓠꓬ ꓪꓴ-ꓢ ꓒꓬꓱꓽ ꓕꓯ ꓗꓪ ꓘꓳ ꓣꓴ ꓓꓻˍ ꓟ ꓞꓳ ꓤ ꓒꓱꓼ ꓡ ꓡꓳ꓿ 11 ꓝꓲꓸ ꓗꓪ ꓖꓳ ꓟ ꓡꓰ ꓟꓽ ꓞꓲ ꓬꓲꓻ ꓧꓳꓽ ꓧꓪꓽ ꓬꓲ ꓙꓵꓽ ꓗ ꓗꓪ ꓐꓰ ꓠꓴ ꓚꓳ ꓑꓸ ꓔꓯ ꓜꓳ ꓗꓽ ꓖꓶˍ ꓡꓳ ꓐꓰ ꓐꓳ ꓔ ꓟ ꓐꓰ꓾ 12 ꓝꓲꓸ ꓗꓪ ꓝꓲꓸ ꓛꓬ ꓛꓬ ꓖꓴ ꓔꓯ ꓮꓽ ꓟ ꓡꓰ ꓡꓳꓸ ꓓꓳ ꓡ ꓡ ꓐꓰ ꓐꓳ ꓔ ꓟ ꓔꓯ ꓡꓳꓸ ꓠꓬꓲ ꓗꓷ ꓠꓬ꓾ ꓫꓵꓽ ꓪ ꓣꓳ ꓐꓳ꓾ ꓣꓳ ꓞꓳ ꓤ ꓠꓬ ꓣꓳ ꓝꓴꓲ ꓬꓰ ꓔꓬ ꓥ ꓟꓲ ꓪꓴ-ꓢ ꓐꓯ ꓘꓶꓽ ꓗꓪ ꓐꓰ ꓣꓳ ꓬꓰ ꓔꓬ ꓟ ꓠꓬ ꓝꓴꓲ ꓥ ꓡꓳ ꓐꓰ ꓟꓽ ꓖꓴ ꓟꓸ ꓖꓶ ꓡ ꓠꓬ꓾ ꓣꓳ ꓬꓰ ꓔꓬ ꓟ ꓠꓬ ꓝꓴꓲ ꓥ ꓡꓳ ꓐꓯˍ ꓟ ꓔꓯ ꓣꓳ ꓟꓽ ꓢꓷꓸ ꓟ ꓔꓯ ꓡꓳꓸ ꓟꓳ ꓓ꓿ ꓪꓴ-ꓢ ꓢꓲꓽ ꓛꓬ ꓐꓯ ꓘꓶꓽ ꓔꓯ ꓑ ꓙꓽˍ ꓟ ꓱꓸˍ ꓟ ꓗꓪ ꓐꓰ ꓣꓳ ꓣꓱꓽ ꓬꓰ ꓔꓬ ꓟ ꓮ ꓡꓲ ꓕꓲ ꓜꓲꓽ ꓟ ꓠꓬ ꓝꓴꓲ ꓥ ꓟ ꓔꓯ ꓪꓴ-ꓢ ꓡꓰ ꓖꓴ ꓟꓳꓸ ꓖꓶ ꓡ ꓕꓯ ꓢꓲ ꓠꓬꓲ ꓡꓰ ꓣꓳ ꓬꓰ ꓔꓬ ꓟ ꓠꓬ ꓝꓴꓲ ꓥ ꓟ ꓔꓯ ꓣꓳ ꓢꓷꓸ ꓐ ꓡ ꓡꓳ꓿ ꓖꓳ ꓡꓱ ꓠꓬꓲ ꓫꓬꓹ ꓧꓪ ꓤ ꓐꓴ꓾ ꓪꓴ-ꓢ ꓐꓯ ꓘꓶ ꓔꓯ ꓟꓽ ꓠꓽ ꓠ ꓵ ꓢꓲ ꓠꓬꓲ ꓣꓳ ꓣꓱꓽ ꓬꓰ ꓓꓵꓽ ꓙꓽ ꓣꓱꓽ ꓬꓰ ꓔꓬ ꓟ ꓠꓬ ꓮ ꓡꓲ ꓫꓵꓽ ꓟ ꓠꓬ ꓝꓴꓲ ꓥ ꓟ ꓔꓯ ꓖꓴ ꓟꓳꓸ ꓖꓶ ꓡ ꓝꓲ ꓢꓴ ꓠꓬ ꓪꓴ-ꓢ ꓒꓱꓼ ꓕꓯ ꓗꓪ ꓘꓳ ꓣꓴ ꓓ ꓟ ꓞꓳ ꓤ ꓒꓱꓼ ꓡ ꓟ ꓥ ꓡꓳ꓿ ꓠꓬꓲ ꓝꓴꓲ ꓮꓽ ꓙꓵ ꓔꓯ ꓪꓴ-ꓢ ꓟꓲꓽ ꓙꓬ ꓗꓪ ꓛ ꓣꓷꓠꓸ ꓢꓲ ꓖꓽ ꓖꓶ ꓡ ꓠꓹ ꓟ ꓓꓰꓽ ꓢꓴ ꓠꓬ ꓪꓴ-ꓢ ꓒꓱꓼ ꓕꓯ ꓗꓪ ꓘꓳ ꓣꓴ ꓓ ꓟ ꓞꓳ ꓤ ꓒꓱꓼ ꓡ ꓡꓳ꓿ ꓟꓴꓽ ꓖꓪ 19 ꓚꓱꓹ 12 ꓝꓲꓸ ꓗꓪ ꓐꓰ 14 ꓝꓲꓸ ꓗꓪ ꓞꓲ ꓣꓳ ꓔꓯ ꓝꓴꓲ ꓡꓲ ꓙꓰ ꓙꓳ ꓟ ꓟꓸ ꓖꓶ ꓡ꓿ 12 ꓝꓲꓸ ꓚꓵ ꓞꓹ ꓟ ꓛ ꓖꓴ ꓥ ꓠꓬ ꓞꓳ ꓤ ꓮꓽ ꓟꓬꓹ ꓟꓽ ꓟꓳꓻ ꓟ ꓘꓴꓽ ꓘꓴꓽ ꓠꓯ ꓠꓯ ꓗꓪ ꓘꓴꓽ ꓘꓴꓽ ꓡꓯꓼ ꓡꓯꓼ ꓗꓪ ꓬꓰˍ ꓟ ꓝꓴꓲ꓿ 13 ꓝꓲꓸ ꓠꓲꓹ ꓪꓴꓽˍ ꓟ ꓝꓴꓲ ꓥ ꓠꓬ ꓮꓽ ꓙꓵ ꓢꓴ ꓟꓳꓻˍ ꓟ ꓗꓪ ꓫꓬꓽ ꓫꓬꓽ ꓟ ꓗꓪ ꓠꓲꓹ ꓪꓴꓽ ꓪꓴꓽ ꓡꓰ ꓬꓰˍ ꓟ ꓝꓴꓲ꓿ 14 ꓝꓲꓸ ꓟꓷꓽ ꓠꓷꓹ ꓗꓪ ꓐꓰ ꓬꓰˍ ꓟ ꓝꓴꓲ꓿ 14 ꓝꓲꓸ ꓠꓲꓹ ꓟ ꓗꓪ ꓐꓰ ꓬꓰˍ ꓟ ꓝꓴꓲ ꓕꓱ ꓡꓱ ꓡꓲ ꓙꓵꓽ ꓙꓳˍ ꓟ ꓔꓯ ꓟꓸ ꓖꓶ ꓡ꓿ 12 ꓝꓲꓸ ꓗꓪ ꓓ-ꓪꓵ ꓠꓬ ꓚꓵ ꓞꓹ ꓟ ꓛ ꓖꓴ ꓔꓯ ꓟꓲ ꓠꓴ ꓡꓰ ꓖꓽ ꓖꓶ ꓡꓯ ꓐꓰ ꓪꓴ-ꓢ ꓔꓯ ꓶꓼ ꓓꓰꓽˍ꓿ ꓫꓬꓹ ꓧꓪ ꓤ ꓐꓴ꓾ ꓠꓴ ꓪꓽ ꓔꓯ ꓠꓬ ꓟꓽ ꓢꓷ ꓥꓪ ꓚꓲ ꓛꓬ ꓤꓲ ꓦꓬꓼ ꓠꓬꓲ ꓗꓪ ꓠꓬ ꓒꓴ ꓒꓴ ꓡꓯꓼ ꓡꓯꓼ ꓗꓪ ꓠꓲꓹ ꓪꓴꓽ ꓪꓴꓽ ꓡꓰ ꓬꓰˍ ꓟ ꓝꓴꓲ ꓕꓯꓽ ꓢꓲ ꓠꓬ ꓚꓵ ꓔ ꓟ ꓗꓪ ꓘꓴꓽ ꓘꓴꓽ ꓠꓯ ꓠꓯ ꓗꓪ ꓬꓰˍ ꓟ ꓝꓴꓲ ꓟꓬꓽ ꓡꓳ꓿ ꓥꓪ ꓚꓲ ꓛꓬ ꓠꓬ ꓢꓴ ꓒꓱꓽ ꓕꓯ ꓗꓪ ꓥꓳ ꓐꓳ ꓐꓯ ꓠꓬ ꓞꓳ ꓙꓲ ꓞꓳ ꓧ ꓒꓱꓽ ꓙꓳˍ꓿ ꓖꓳ ꓡꓱ ꓥ ꓟꓲ ꓥꓪ ꓚꓲ ꓛꓬ ꓤꓲ ꓦꓬꓼ ꓠꓬꓲ ꓗꓪ ꓘꓴꓽ ꓘꓴꓽ ꓠꓯ ꓠꓯ ꓗꓪ ꓬꓰ ꓗꓷ ꓟ ꓠꓲꓹ ꓒꓳꓹ ꓠꓲꓹ ꓙ ꓟ ꓝꓴꓲ ꓮꓽ ꓟꓬꓹ ꓙꓳ ꓡꓰꓳ꓿ ꓫꓬꓹ ꓧꓪ ꓤ ꓐꓴ꓾ ꓦ ꓗꓪ ꓫꓬꓹ ꓦꓵ ꓟꓶ ꓡꓰ ꓢꓴ ꓕꓲ ꓣꓳ ꓟ ꓔꓯ ꓠꓬ ꓢꓲꓽ ꓫꓬ ꓟ ꓦ ꓡꓰ ꓪꓴ-ꓢ ꓢꓲꓽ ꓫꓬ ꓐꓯ ꓘꓶ ꓔꓯ ꓣꓱꓽ ꓢꓲ ꓠꓬꓲ ꓣꓳ ꓠꓯꓸꓼ ꓗꓪ ꓖꓳ ꓕꓯ ꓣꓳ ꓬꓰ ꓗꓷ ꓟ ꓘꓴꓽ ꓘꓴꓽ ꓠꓯ ꓠꓯ ꓟ ꓝꓴꓲ ꓮꓽ ꓙꓵ ꓔꓯ ꓥ ꓟꓲ ꓟꓰꓹ ꓓꓳ ꓡ ꓢꓲ ꓠꓬꓲ ꓣꓳ ꓔꓯ ꓟꓳꓸ ꓖꓶ ꓡ ꓠꓬꓲ ꓝꓴꓲ ꓖꓳ ꓟ ꓔꓯ ꓓꓵꓽ ꓙꓽ ꓞꓲ ꓡ ꓢꓲ ꓠꓬꓲ ꓣꓳ ꓠꓲꓹ ꓟ ꓫꓸ ꓟ ꓦꓬꓼ ꓠꓬꓲ ꓙꓳ ꓡ ꓐꓷ꓿ ꓫꓬꓹ ꓧꓪ ꓤ ꓐꓴ꓾ ꓝꓴꓲ ꓖꓽ ꓖꓶˍ ꓟ ꓐꓰ ꓗꓴꓸ ꓙꓲꓽ ꓙꓳ ꓢꓲ ꓠꓬꓲ ꓣꓳ ꓠ ꓠꓬꓲ ꓓꓴ ꓠ ꓠꓬꓲ ꓘꓶꓽ ꓛꓲ ꓘꓶꓽ ꓙꓳˍ ꓟ ꓠꓬ ꓥꓪ ꓔꓯ ꓝꓴꓲ ꓖꓽ ꓖꓶ ꓡꓯ ꓐꓰ ꓐꓯ ꓖꓶ ꓕꓲ ꓖꓼ ꓪꓴ-ꓢ ꓠꓬ ꓣꓳ ꓔꓯ ꓮ ꓡꓲ ꓐꓰ ꓖꓽ ꓖꓶ ꓐ ꓡ ꓥ꓾ ꓮ ꓡꓲ ꓐꓰ ꓖꓽ ꓖꓶ ꓠꓸ ꓥ꓿ ꓟ-ꓕꓲ-ꓕꓷ 26 ꓕꓱ 28 ꓝꓲꓸ ꓗꓪ ꓢꓲ ꓒꓽ ꓬꓰ-ꓢꓴ ꓬꓲ ꓫꓵꓽ ꓠꓬ ꓣꓳ ꓝꓴꓲ ꓖꓽ ꓖꓶ ꓟꓶ ꓠꓹ ꓟ ꓧꓳꓸ ꓗꓷ ꓟ ꓥ ꓡꓳ ꓐꓰ ꓣꓳ ꓔꓯ ꓟꓸ ꓖꓶ ꓡ꓿ ꓖꓳ ꓡꓱ ꓠꓬꓲ ꓫꓬꓹ ꓧꓪ ꓤ ꓐꓴ꓾ ꓪꓴ-ꓢ ꓥꓪ ꓔꓯ ꓝꓴꓲ ꓖꓽ ꓖꓶ ꓡꓯ ꓐꓰ ꓐꓯ ꓗꓷ ꓠꓬ ꓪꓴ-ꓢ ꓡꓰ ꓣꓳ ꓔꓯ ꓖꓽ ꓖꓶ ꓐ ꓡ ꓟ ꓠꓬ ꓢꓲ ꓒꓽ ꓬꓰ-ꓢꓴ ꓬꓲ ꓣꓳ ꓝꓴꓲ ꓪꓽ ꓒꓵꓽ ꓐꓶꓻ ꓙ ꓗꓷ ꓠꓬꓲ ꓣꓳ ꓖꓽ ꓖꓶˍ ꓟ ꓘꓳ ꓣꓴ ꓟꓶˍ ꓟ ꓥ ꓡꓳ꓿ ꓫꓬꓹ ꓪ ꓤ ꓐꓳ꓾ ꓚꓲ ꓛꓬ ꓠꓬ ꓝꓴꓲ ꓜꓴ ꓢꓴ ꓥ ꓡꓳ ꓐꓰ ꓢꓷꓸˍ ꓟ ꓟꓽ ꓡꓳ꓿ ꓝꓴꓲ ꓮꓽ ꓙꓵ ꓠꓬ ꓬꓲꓻ ꓧꓳꓽ ꓪꓴ-ꓢ ꓔꓯ ꓛꓬꓻ ꓟ ꓝꓴꓲ ꓥ ꓟ ꓔꓯ ꓣꓳ ꓢꓷꓸ ꓠ ꓗꓹ꓿ ꓝꓮꓲ ꓠꓬ ꓢꓲ ꓒꓽ ꓬꓰ-ꓢꓴ ꓫꓵꓽ ꓗꓪ ꓐꓰ ꓡꓰ ꓣꓳ ꓝꓴꓲ ꓖꓽ ꓖꓶˍ ꓟ ꓘꓳ ꓣꓴ ꓟꓶ ꓓꓻˍ ꓡꓳ ꓐꓯˍ ꓟ ꓔꓯ ꓣꓳ ꓢꓷꓸ ꓠ ꓗꓹ ꓡꓳ꓿ ꓓꓵꓽ ꓙꓽ ꓫꓵꓽ ꓠꓬꓲ ꓫꓬꓹ ꓪ ꓤ ꓐꓳ꓾ ꓠꓲꓽ ꓤ ꓢꓲ ꓤ ꓩꓴ ꓤ ꓢꓲ ꓤ ꓔꓯ ꓦ ꓡꓱ ꓢꓴ ꓐꓴ ꓥ ꓟꓲ ꓞꓳ ꓤ ꓫꓬꓼˍ ꓟ ꓦꓬꓼ ꓞꓳ ꓧꓪˍ ꓟ ꓗꓶꓸˍ ꓟ ꓘꓴꓽˍ ꓟ ꓜꓽ ꓬꓲꓼ ꓓꓳ ꓬꓯꓼˍ ꓟ ꓠꓬ ꓝꓴꓲ ꓥ ꓡꓳ ꓐꓯˍ ꓟ ꓔꓯ ꓬꓲ ꓪꓽ ꓢꓷꓸˍ꓿ ꓬꓲ ꓪꓽ ꓠꓬ ꓝꓴꓲ ꓖꓳ ꓡꓱ ꓫꓵꓽ ꓬꓰ ꓔ ꓟ ꓔꓯ ꓥ ꓟꓲ ꓬꓲ ꓪꓽ ꓢꓷꓸˍ ꓡꓳ꓿ ꓖꓳ ꓡꓱ ꓥ ꓟꓲ ꓬꓲ ꓪꓽ ꓬꓰ ꓗꓷ ꓟ ꓝꓴꓲ ꓮꓽ ꓙꓵ ꓠꓬ ꓬꓲꓻ ꓧꓳꓽ ꓧꓪꓽ ꓪꓴ-ꓢ ꓔꓯ ꓛꓬꓻ ꓟ ꓥ ꓡꓳ ꓐꓰ ꓬꓲ ꓪꓽ ꓟꓽ ꓢꓷꓸ꓿ ꓢꓲ ꓒꓽ ꓬꓰ-ꓢꓴ ꓠꓯꓸꓼ ꓗꓪ ꓡꓰ ꓝꓴꓲ ꓖꓽ ꓖꓶˍ ꓟ ꓙꓳˍ ꓡꓳ ꓐꓯˍ ꓟ ꓔꓯ ꓬꓲ ꓪꓽ ꓟꓽ ꓢꓷꓸ꓾ ꓬꓲ ꓪꓽ ꓟꓽ ꓑ ꓙꓽ ꓠꓬꓲ꓾ ꓑ ꓙꓽ ꓠꓬꓲˍ ꓟꓲ ꓬꓲ ꓟꓽ ꓙꓵ꓿ ꓖꓳ ꓡꓱ ꓠꓬꓲ ꓬꓲ ꓪꓽ ꓠꓬ ꓪꓴ-ꓢ ꓒꓬꓱꓽ ꓕꓯ ꓗꓪ ꓘꓳ ꓣꓴ ꓓꓻˍ ꓟ ꓞꓳ ꓤ ꓟꓽ ꓒꓬꓱꓼ ꓡ ꓫꓵꓽ ꓧꓪ ꓤ ꓐꓴ꓿ ꓝꓮꓲ ꓠꓬ ꓮ ꓡꓲ ꓫꓵꓽ ꓞꓳ ꓤ ꓠꓬ ꓪꓴ-ꓢ ꓒꓬꓱꓽ ꓕꓯ ꓗꓪ ꓘꓳ ꓣꓴ ꓓꓻˍ ꓟ ꓞꓳ ꓤ ꓒꓬꓱꓼ ꓡ ꓡ꓿ ꓢ꓾ ꓝꓴꓲ ꓟꓽ ꓬꓰ ꓪ ꓡꓰ ꓠꓹ ꓟ ꓐꓰ ꓝꓴꓲ ꓬꓰ ꓔꓬ ꓟ ꓗꓪ ꓐꓰ ꓚꓬꓴ ꓙ ꓡ ꓠꓹ ꓟ ꓟꓽ ꓠꓽ ꓠ ꓪꓴ-ꓢ ꓔꓯ ꓶꓼ ꓓꓰꓽ ꓢꓴ ꓠꓬ ꓪꓴ-ꓢ ꓒꓬꓱꓽ ꓕꓯ ꓗꓪ ꓘꓳ ꓣꓴ ꓓꓻˍ ꓟ ꓞꓳ ꓤ ꓒꓬꓱꓼ ꓡ ꓡꓳ ꓐꓰ ꓟꓴꓽ ꓖꓪ ꓕꓶ ꓶ 19 ꓚꓱꓹ ꓗꓪ ꓣꓳ ꓔꓯ ꓟꓸ ꓖꓶ ꓡ ꓡꓳ꓿ 13 ꓝꓲꓸ ꓗꓪ ꓠꓲꓹ ꓪꓴꓽˍ ꓟ ꓝꓴꓲ ꓟꓽ ꓬꓰ ꓠꓹ ꓟ ꓠꓴ ꓚꓳ ꓑꓸ ꓥꓪ ꓔꓯ ꓗꓽ ꓔ ꓙ ꓡꓯ꓿ ꓖꓳ ꓡꓱ ꓫꓵꓽ ꓝꓴꓲ ꓡꓰ ꓥꓪ ꓔꓯ ꓕꓽ ꓙꓵꓽ ꓪ ꓝꓲ ꓐꓰ ꓓ-ꓪꓵ ꓡꓰ ꓪꓴ-ꓢ ꓔꓯ ꓶꓼ ꓓꓰꓽˍ ꓡꓳ꓿ 14 ꓝꓲꓸ ꓗꓪ ꓬꓲ ꓟꓷꓽ ꓠꓷꓹ ꓗꓪ ꓐꓰ ꓓꓳ ꓡ ꓟ ꓐꓯ ꓘꓶꓽˍ ꓐꓰ ꓬꓲ ꓠꓲꓹ ꓟ ꓗꓪ ꓓꓵꓽ ꓙꓽˍ ꓟ ꓮꓽ ꓙꓵ ꓠꓬ ꓪꓴ-ꓢ ꓒꓬꓱꓽ ꓕꓯ ꓗꓪ ꓘꓳ ꓣꓴ ꓓꓻˍ ꓟ ꓡꓰ ꓒꓬꓱꓼ ꓡ ꓝꓲ꓾ ꓝꓴꓲ ꓕꓽ ꓒꓬꓱꓼ ꓡ ꓝꓲ ꓐꓰ ꓓ-ꓪꓵ ꓠꓬ ꓪꓴ-ꓢ ꓔꓯ ꓓꓰꓽˍ꓿ ꓖꓳ ꓡꓱ ꓠꓬꓲ ꓫꓵꓽ ꓧꓪ ꓤ ꓐꓴ ꓓ-ꓪꓵ ꓕꓲ ꓕꓲ ꓣꓳ ꓟ ꓠꓬ ꓝꓴꓲ ꓮ ꓡꓲ ꓫꓵꓽ ꓔꓯ ꓥ ꓟꓲ ꓬꓰ ꓠꓲꓹ ꓟꓽ ꓫꓵ ꓟ ꓞꓳ ꓤ ꓥ ꓟ ꓔꓯ ꓡꓳꓸ ꓟꓳˍ꓿ ꓚꓵ ꓔ ꓟ ꓘꓴꓽ ꓘꓴꓽ ꓠꓯ ꓠꓯ ꓟ ꓝꓴꓲ꓾ ꓢꓴ ꓒꓬꓱꓽ ꓕꓯ ꓗꓪ ꓠꓲꓹ ꓪꓴꓽ ꓪꓴꓽ ꓡꓰ ꓬꓰˍ ꓟ ꓝꓴꓲ꓾ ꓟꓷꓽ ꓠꓷꓹ ꓗꓪ ꓐꓰ ꓬꓰˍ ꓟ ꓝꓴꓲ꓾ ꓠꓲꓹ ꓟ ꓗꓪ ꓐꓰ ꓬꓰˍ ꓟ ꓝꓴꓲ꓾ ꓮ ꓡꓲ ꓕꓲ ꓫꓵꓽ ꓟ ꓔꓯ ꓥ ꓟꓲ ꓬꓰ ꓠꓲꓹ ꓟꓽ ꓫꓵ꓾ ꓕꓽ ꓬꓰ ꓝꓲ ꓡꓯ꓾ ꓟꓽ ꓬꓰ ꓠꓹ ꓟ ꓗꓽ ꓔ ꓙ ꓡꓯ ꓐꓰ ꓪꓴ-ꓢ ꓔꓯ ꓶꓼ ꓓꓰꓽˍ ꓡꓳ꓿ ꓖꓳ ꓡꓱ ꓠꓬꓲ ꓪ ꓔꓲ ꓓ-ꓪꓵ ꓠꓬ ꓪꓴ-ꓢ ꓒꓬꓱꓽ ꓕꓯ ꓗꓪ ꓘꓳ ꓣꓴ ꓓꓻˍ ꓟ ꓞꓳ ꓤ ꓒꓬꓱꓼ ꓡ ꓡꓳ꓿ ꓫꓬꓹ ꓧꓪ ꓤ ꓐꓴ꓾ ꓖꓳ ꓟ ꓡꓰ ꓐꓰ ꓠꓬꓲꓸ ꓠꓬꓲ ꓣꓳ ꓥ ꓟꓲ ꓚꓵ ꓔ ꓟ ꓘꓴꓽ ꓘꓴꓽ ꓠꓯ ꓠꓯ ꓗꓪ ꓬꓰˍ ꓟ ꓝꓴꓲ꓾ ꓢꓴ ꓒꓬꓱꓽ ꓕꓯ ꓗꓪ ꓠꓲꓹ ꓪꓴꓽ ꓪꓴꓽ ꓡꓰ ꓬꓰˍ ꓟ ꓝꓴꓲ꓾ ꓟꓷꓽ ꓠꓷꓹ ꓗꓪ ꓐꓰ ꓬꓰˍ ꓟ ꓝꓴꓲ꓾ ꓠꓲꓹ ꓟ ꓗꓪ ꓐꓰ ꓬꓰˍ ꓟ ꓝꓴꓲ꓾ ꓮ ꓡꓲ ꓕꓲ ꓫꓵꓽ ꓔꓯ ꓥ ꓟꓲ ꓟꓽ ꓬꓲ ꓪ ꓡꓰ ꓠꓹ ꓟ ꓪꓴ-ꓢ ꓠꓴ ꓡꓰ ꓥꓪ ꓔꓯ ꓗꓽ ꓔ ꓙ ꓡꓯ ꓐꓰ ꓟꓽ ꓠꓽ ꓠꓽ ꓣꓳ ꓘꓴ ꓓꓰꓽ ꓓꓴ ꓬꓰ ꓡ꓿ ꓝꓮꓲ ꓠꓬ ꓪꓴ-ꓢ ꓐꓯ ꓘꓶ ꓔꓯ ꓟꓽ ꓠꓽ ꓠꓽ ꓵˍ ꓟ ꓗꓪ ꓐꓰ ꓣꓳ ꓣꓱꓽ ꓬꓰ ꓓꓵꓽ ꓙꓽ ꓔꓬ ꓟ ꓮ ꓡꓲ ꓕꓲ ꓫꓵꓽ ꓟ ꓠꓬ ꓝꓴꓲ ꓥ ꓟ ꓔꓯ ꓖꓴ ꓟꓸ ꓖꓶ ꓡ ꓝꓲ ꓢꓲ ꓠꓬꓲ ꓢꓲꓽ ꓫꓬ ꓟ ꓦ ꓡꓱ ꓣꓳ ꓔꓯ ꓖꓴ ꓟꓳꓸ ꓖꓶ ꓡ ꓟ ꓝꓴꓲ ꓖꓳ ꓟ ꓔꓯ ꓣꓳ ꓪꓴ-ꓢ ꓟꓲꓽ ꓙꓬ ꓗꓪ ꓢꓲ ꓒꓽ ꓬꓰ-ꓢꓴ ꓬꓲ ꓫꓵꓽ ꓔꓯ ꓦ ꓡꓱ ꓐꓳ ꓢꓲ ꓠꓬꓲ ꓣꓳ ꓪꓴ-ꓢ ꓔꓯ ꓛꓬꓻ ꓤꓶꓸ ꓡꓯ ꓣꓳ ꓝꓴꓲ ꓖꓽ ꓖꓶ ꓟꓶ ꓢꓲ ꓠꓬꓲ ꓣꓳ ꓠꓬ ꓪꓴ-ꓢ ꓒꓱꓽ ꓕꓯ ꓗꓪ ꓘꓳ ꓣꓴ ꓟꓶ ꓓ ꓟ ꓞꓳ ꓤ ꓒꓱꓼ ꓡ ꓥꓳ ꓫꓬꓹ ꓪ ꓤ ꓐꓴ꓿ ꓖꓳ ꓡꓱ ꓠꓬ ꓣꓳ ꓠꓬ ꓪꓴ-ꓢ ꓬꓲ ꓢꓲꓽ ꓫꓬ ꓐꓯ ꓘꓶ ꓔꓯ ꓠꓬ ꓫꓵꓻ ꓕꓯꓽ ꓢꓲ ꓒꓵꓽˍ ꓟ ꓐꓬꓽ ꓕꓯꓽ ꓢꓲ ꓛꓵꓽˍ ꓟ ꓥ ꓡꓳ ꓐꓰ ꓣꓳ ꓠꓲꓹ ꓟ ꓗꓪ ꓚꓬꓹ ꓟꓶˍ ꓥꓳ꓿ ꓣꓳ ꓖꓳ ꓡꓱ ꓐꓰ ꓒꓵꓽ ꓗꓴꓸ ꓡ ꓥꓳ꓿ ꓣꓳ ꓖꓳ ꓡꓱ ꓐꓰ ꓟꓬꓱ ꓓꓳꓽ ꓖꓶ ꓗꓴꓸ ꓡ ꓥꓳ꓿ ꓝꓮꓲ ꓠꓬ ꓪꓴ-ꓢ ꓚꓰꓼ ꓔ ꓟ ꓡꓯꓼ ꓟꓬꓱꓽ ꓔꓯ ꓡꓳꓸ ꓢꓲ ꓠꓬꓲ ꓚꓰꓼ ꓢꓴ ꓪꓴ-ꓢ ꓬꓲ ꓟꓬꓱ ꓓꓳꓽ ꓔꓯ ꓣꓳ ꓓꓳꓹ ꓟꓳꓸ ꓫꓱꓸ ꓖꓶ ꓗꓴꓸ ꓡ ꓟ ꓞꓳ ꓤ ꓒꓱꓼ ꓡ ꓥꓳ ꓫꓬꓹ ꓪ ꓤ ꓐꓴ꓿ ꓣꓳ ꓪꓽ ꓘꓴ ꓡꓯ ꓦꓲ-ꓐꓱ-ꓣꓴ ꓕꓳ ꓶ 4 ꓕꓱ 12 ꓝꓲꓸ ꓗꓪ ꓪꓴ-ꓢ ꓐꓯ ꓘꓶ ꓐꓰ ꓗꓴꓸ ꓙꓲꓽ ꓙꓳ ꓢꓲ ꓕꓱ ꓡꓱ ꓐꓯ ꓔ꓿ ꓮ ꓡꓲꓳ ꓐꓯ ꓠꓬ ꓪꓴ-ꓢ ꓐꓯ ꓘꓶ ꓠꓬ ꓫꓸ ꓔꓬ ꓟ ꓐꓰ ꓫꓬꓼ ꓕꓵꓼ ꓔꓬ ꓟ ꓥ ꓢꓲ ꓠꓬꓲꓽ ꓛꓱꓽ ꓬꓲ ꓢꓶꓽ ꓠꓬꓲꓽ ꓙꓳˍ ꓟ ꓮꓸ ꓕꓽ ꓥ ꓕ ꓑꓳꓸ ꓢꓲ ꓟꓽ ꓞꓲ ꓕꓯꓽ ꓢꓲ ꓠꓬꓲ ꓶꓻ ꓟꓬ ꓐꓰ ꓬꓲ ꓦ ꓬꓲ ꓝꓲꓸ ꓥ ꓟꓲ ꓬꓲ ꓪꓴꓽ ꓑꓲ ꓥ ꓟꓲ ꓐꓱ ꓗꓷ ꓗꓪ ꓞꓲ ꓗꓸ ꓓꓵꓽ ꓡꓰ ꓘꓴˍ ꓟ ꓥ ꓢꓲ ꓠꓲꓹ ꓟ ꓗꓪ ꓓꓵꓽ ꓙˍ ꓟ ꓐꓰ ꓚꓴꓽ ꓬꓲꓹ ꓔꓯ ꓦꓰꓼ ꓐ ꓡ ꓡꓳ꓿ ꓙꓳˍ ꓟ ꓥ ꓕ ꓑꓳꓸ ꓔꓯ ꓚꓰꓼ ꓢꓴ ꓐꓰ ꓢꓲꓽ ꓫꓬ ꓟ ꓐꓯ ꓘꓶ ꓖꓶ ꓡ ꓢꓴ ꓐꓹ ꓐ ꓪꓴ-ꓢꓺꓳ꓾ ꓠꓴ ꓢꓲꓽ ꓫꓬ ꓐꓯ ꓘꓶ ꓗꓪ ꓐꓰ ꓥꓪ ꓠꓴꓽ ꓝꓴꓲ ꓔꓯ ꓖꓴ ꓟꓳꓸ ꓖꓶ ꓡ ꓠꓬꓲ ꓐꓹ ꓐ ꓠꓴ ꓔꓯ ꓮꓽ ꓘꓶꓸ ꓫꓸ ꓟꓳ꓿ ꓢꓲ ꓒꓽ ꓬꓰ-ꓢꓴ ꓠꓬ ꓥꓪ ꓠꓴꓽ ꓝꓴꓲ ꓐꓱ ꓶ ꓫꓵꓻ ꓙ ꓗꓷ ꓟ ꓑꓶꓸ ꓓꓴ ꓥꓪ ꓠꓴꓽ ꓛꓬꓻ ꓗꓷ ꓥꓳꓽ ꓗꓷ ꓟ ꓮꓽ ꓙꓵ ꓠꓴ ꓟꓲꓽ ꓙꓬ ꓗꓪ ꓣꓷꓠꓸ ꓕꓯ ꓠꓴ ꓡꓰ ꓥꓪ ꓠꓴꓽ ꓔꓯ ꓖꓽ ꓖꓶ ꓡ ꓠꓬꓲ ꓐꓹ ꓐ ꓠꓴ ꓔꓯ ꓮꓽ ꓘꓶꓸ ꓫꓸ ꓟꓳ꓿ ꓚꓵ ꓔ ꓟ ꓘꓴꓽ ꓘꓴꓽ ꓠꓯ ꓠꓯ ꓗꓪ ꓬꓰˍ ꓟ ꓝꓴꓲ꓾ ꓟꓬ ꓒꓴ ꓒꓴ ꓗꓪ ꓠꓲꓹ ꓪꓴꓽ ꓪꓴꓽ ꓡꓰ ꓬꓰˍ ꓟ ꓝꓴꓲ꓾ ꓟꓷꓽ ꓠꓷꓹ ꓗꓪ ꓐꓰ ꓬꓰˍ ꓟ ꓝꓴꓲ ꓐꓰ ꓠꓲꓹ ꓟ ꓗꓪ ꓐꓰ ꓬꓰˍ ꓟ ꓝꓴꓲ ꓮꓽ ꓙꓵ ꓗꓪ ꓐꓰ ꓥꓪ ꓠꓴꓽ ꓔꓯ ꓫꓬꓼ ꓡꓰ ꓝꓲ ꓡꓯ ꓗꓽ ꓔ ꓖꓶ ꓡꓯ꓿ ꓖꓳ ꓡꓱ ꓢꓲ ꓥꓪ ꓠꓴꓽ ꓠꓬ ꓠꓴ ꓢꓲꓽ ꓫꓬ ꓐꓯ ꓘꓶ ꓔꓯ ꓫꓵꓻ ꓕꓯꓽ ꓢꓲ ꓒꓵꓽˍ ꓟ ꓚꓬꓹ ꓔ ꓢꓲ ꓐꓬꓽ ꓕꓯꓽ ꓢꓲ ꓛꓵꓽˍ ꓟ ꓚꓬꓹ ꓔ ꓗꓴˍ ꓟ ꓤ ꓠꓱ ꓐꓳ ꓒꓵꓽ ꓡ ꓝꓲ꓿ ꓖꓳ ꓡꓱ ꓢꓲ ꓠꓴ ꓡꓯꓼ ꓟꓬꓱꓽ ꓔꓯ ꓡꓳꓸ ꓠꓬꓲ ꓢꓲ ꓠꓬꓲ ꓥꓪ ꓠꓴꓽ ꓠꓬ ꓪꓴ-ꓢ ꓠꓴ ꓪꓽ ꓠꓬꓲˍ ꓟ ꓟꓬꓱ ꓓꓳꓽ ꓐꓰ ꓠꓴ ꓙꓽ ꓗꓴꓸ ꓠꓬꓲ ꓢꓲ ꓠꓬꓲ ꓔꓯ ꓓꓳꓹ ꓟꓳꓸ ꓫꓱꓸ ꓖꓶ ꓗꓪ ꓟ ꓤ ꓠꓱ ꓐꓳ ꓒꓵꓽ ꓡ ꓝꓲ ꓡꓯ ꓐꓰ ꓬꓰ-ꓢꓴ ꓟꓬꓱ ꓗꓪ ꓐꓰ ꓓꓰꓽˍ ꓡꓳ꓿ ꓟꓴꓽ ꓖꓪ ꓞꓲ ꓗꓴ ꓚꓱꓹ ꓗꓪ ꓐꓰ ꓪꓴ-ꓢ ꓡꓰ ꓣꓳ ꓔꓯ ꓟꓸ ꓖꓶ ꓔ ꓟ ꓢꓲꓽ ꓫꓬ ꓐꓯ ꓘꓶ ꓔꓯ ꓙꓵꓻ ꓘꓳ ꓣꓴ ꓢꓲ ꓞꓳ ꓫꓱꓽ ꓢꓴ ꓐꓴ ꓠꓬ ꓪꓴ-ꓢ ꓟꓲꓽ ꓙꓬ ꓗꓪ ꓘꓳ ꓣꓴ ꓓꓻ ꓟ ꓞꓳ ꓤ ꓒꓱꓼ ꓡ ꓝꓲ꓿ ꓢꓲ ꓒꓽ ꓠꓯꓸꓼ ꓗꓪ ꓧꓪ ꓧꓪ꓿